Beatrice-ᑎᐊᖑᕗᖓ ᐅᓪᓗᒥ ᐊᒪᐅᓯᐅᖅᑎᓗᖓ, ᑕᑯᓐᓇᓚᖓᕗᓯ. ᐃᓕᑦᑎᓯᕗᖓ. ᐅᓇ ᑐᓄᖓ ᐊᑯᖃᕋᓗᐊᖅᑎᓗᒍ ᐆᑦᑑᑎᖓ ᐊᑯᖃᙱᑦᑐᒥ ᐃᓛ ᐊᑯᔭᓕᒻᒥᒃ ᓴᓇᓛᖓᒪ ᒦᓕᖓᑎᓪᓗᒍ ᐃᓕᑦᑎᓯᔭᕋ. ᓯᓕᙱᓴᓕᐊᕆᓗᒍᓗ ᑖᓐᓇ ᐆᑦᑑᑎ ᒥᑭᔫᒻᒪᑦ small. ᓯᓕᙱᓴᐅᒋᐊᖃᕐᒪᑦ ᐃᓄᑦᑕᖓ ᐊᖏᓂᖅᓴᐅᒪᑦ. ᐅᑭᐊᖅᓯᐅᑎᐅᓗᓂ ᐅᐱᕐᖓᓴᒥᓘᓐᓃᑦ ᐊᒪᐅᑎᒋᔭᐅᓛᖅᑐᖅ. ᑭᑭᐊᒍᓗᓐᓂᒃ ᐊᑐᓪᓗᐊᓲᖑᙱᓐᓇᒪ ᓂᒪᓛᙱᑦᑐᐊᕐᒪᑦ. ᑖᓐᓇ ᖃᓪᓗᓈᖅᑕᔭ. ᑕᐃᒪ ᐃᓱᐊᕆᓂᖅᓴᕆᒻᒥᒐᒃᑯ. ᐃᓕᓐᓂᐊᑎᑕᐅᑦᓱᖓ ᐊᒪᐅᓯᕐᓂᒥ ᐃᓱᐊᕆᔭᕐᓄᕈᓐᓇᕋᕕᑦ ᐃᓚᔭᐅᓯᒪᒐᒪ ᑕᐃᒪᐃᓘᑐᐃᓐᓲᖑᒐᒪ. ᑕᒐ ᑖᓐᓇ ᐊᖏᓂᖅᓴᓕᐊᕆᓛᖅᑯ ᒪᐅᓇ ᐃᒪᐃᓕᖓᑎᑕᕋ ᓇᓴᖓᓗ ᐊᖏᔪᐊᓘᖁᙱᓐᓇᒃᑯ ᐅᓇ ᒪᐅᓇ ᓯᓈᓅᕆᐊᑐᐃᓐᓱᒍ. ᓇᓴᕆᑦᑑᑐᐊᕋᒥ ᐱᐅᔫᓲᖑᙱᒻᒥᒻᒪᑕ ᐊᒪᐅᑏᑦ. ᐅᓇᓗ ᐃᓗᑉᐱᐊᓴᔭᖅ ᒪᐅᓇ ᐊᒥᑦᑑᒐᒥ ᓈᒻᒪᙱᒻᒪᑦ ᒥᖅᓱᓗᖓ ᐃᓕᓯᕕᒋᓚᖓᒻᒥᔭᕋ ᐃᓕᑦᑎᕇᕈᒃᑯ. ᑭᑦᔭᐅᑎᑦᓯᐊᓂᒃ ᐊᑐᕆᐊᓕᒃ ᐅᐱᓐᓇᕋᓂ. ᑭᑦᔭᐅᑎᒃᑲ ᐃᓕᑦᑎᕈᑎᒃᑲ ᒥᖅᓱᕈᑎᒃᑲ ᑭᓇᒧᓪᓘᓐᓃᑦ ᑲᒪᒋᔭᐅᖁᓲᕆᙱᑕᒃᑲ ᐱᐊᕋᒃᑲ ᖃᐅᔨᒪᔪᑦ. ᐊᓪᓚᕕᑦᓴᓂᐅᑎᒋᓂᐅᔭᙱᑕᒃᑲ ᖃᓪᓗᓈᖅᑕᔭᒥ ᑭᓯᐊᓂ ᑭᑦᔭᕈᑎᒋᓲᒃᑲ. ᑕᒐ ᐅᓇ ᒪᐅᓇ ᐃᓚᒋᐊᕆᐊᖃᓚᖓᒻᒪᑦ ᐃᓪᓗᒌᓕᖅᑎᓯᐊᓚᐅᑲᓪᓗᒍ. ᐊᐅᓚᑦᓴᑎᑦᑕᐃᓕᑦᓱᒍ. ᑕᒐ ᑖᓐᓇ ᒥᖅᓱᓚᖓᔭᕋ. ᑐᓄᖓ ᐱᔭᕇᖅᑐᖅ. ᐃᓕᑦᑎᕇᖅᑐᖅ ᐃᓛ. ᑖᓐᓇ ᓯᕗᐊ ᐃᓕᑦᑎᓯᒻᒥᔭᕋ. ᑭᓂᖓ ᑕᑭᓗᐊᒐᓛᐱᒻᒪᑦ ᓇᐃᓐᓂᓴᓕᐊᕆᓛᒃᑯᓂ ᐃᒪᐃᓕᕙᓚᑐᐃᓐᓯᔭᕋ. ᒫᓐᓇ ᒫᓃᑦᑐᓴᖅ. ᐅᓇᓗ ᐳᕕᖁᑕ. ᒫᓐᓇ ᑭᓂᖓ. ᖃᓪᓗᓈᓕᖅᑕ ᑖᓐᓇ ᐃᓯᙵᓯᐊᕕᖓᑎᓪᓗᒍ. ᐃᓄᖃᓪᓗᐊᙱᑦᑐᒥ, ᐱᓱᕋᔭᕝᕕᐅᓗᐊᓛᙱᑦᑐᒥ. ᐱᐊᕋᐃᑦ ᓱᒐᒥᑭᐊᖅ ᐱᓱᕋᔭᕝᕕᖃᕈᒪᓯᓲᐹᓘᒻᒪᑕ ᐃᓕᑦᑎᑐᖃᓕᕐᒪᑦ. ᐊᕝᕕᖁᑦᑕᑕᐅᓇᙱᑦᑐᒥ ᐃᓕᑦᑎᓱᓂ ᐱᐅᓂᖅᐹᖅ ᓂᕈᑐᔪᒥ. ᐆᑦᑑᑎᑦᓯᐊᖑᑐᐊᕋᒥ ᒪᓕᑦᓯᐊᓱᒍ ᐱᐅᓂᖅᐹᖅ. ᑭᑦᔭᓗᐊᖅᑐᕕᓂᐅᒍᓂ, ᑭᑦᔭᖏᓗᐊᖅᑐᕕᓂᐅᒍᓂᓘᓐᓃᑦ ᐋᖅᑭᖓᑦᓯᐊᙱᑦᑑᓚᕿᑦᓴᕈᐊᕐᒪᑦ. ᑕᒐᐃᒪ ᒥᑭᔪᐊᐱᐅᒐᓗᐊᕋᒥ ᐃᑉᐱᓇᕈᓐᓇᒪ. ᐋᖅᑭᓯᐊᙱᓚᕿᑎᑦᓯᓗ. ᑖᓐᓇ ᑕᐃᒪᐅᒥᔪᖅ. ᑖᓐᓇ ᐊᐃᙵ. ᐃᓕᑦᑎᓯᒻᒥᔭᕋ. ᐃᓕᑦᑎᓕᑐᐊᕋᑦᑕ ᓯᓈᓃᑦᓯᐊᖃᑦᑕᕆᐊᓖᑦ, ᖃᓪᓗᓈᖅᑕᔭ ᓈᒻᒪᑎᑦᓯᐊᕋᓱᐊᖅᓱᒍ, ᐊᖏᓈᒐᓗᐊᕈᓂᓗ ᖃᓄᐃᒐᓂ ᖃᓪᓗᓈᖅᑕᔭ ᓂᐅᕕᓕᕈᕕᐅᒃ. ᐊᒥᒐᓚᕿᓛᙱᒻᒪᑦ. ᐅᓇᓗ ᑭᓂᖓᓃᑦᑐᖅ. ᒥᑭᔫᒐᓗᐊᖅᓱᓂ ᐋᖅᑭᖓᑦᓯᐊᑎᑦᓯᒍᑎᖓᑕ ᐃᓚᖓ. ᐃᓗᑉᐱᐊᓴᖓ ᐃᓕᑦᑎᕇᖅᑯᖅ. ᑖᓐᓇ ᓯᓚᐹᑦᓴᖓ. ᑕᐃᒪᑦᓴᐃᓇ. ᑖᓐᓇ ᐃᓗᑉᐱᐊᓴᖓ ᐆᑦᑑᑎᒋᓯᔭᕋ ᓈᒻᒪᖁᐊᒌᑦᓯᐊᓚᖓᒻᒪᑎᒃ ᓯᓚᐹᑦᓴᖓᓗ ᐃᓗᑉᐱᐊᓴᖓᓗ. ᐃᒫ ᓇᓪᓕᖁᐊᕇᑦᓯᐊᕋᓗᐊᕐᒪᖔᑦ ᐃᑉᐱᒋᑦᓯᐊᖏᓐᓇᕆᐊᓕᒃ ᐃᖁᖓᔪᓕᐅᓛᙱᓇᕕᑦ. ᐃᖁᖓᓛᙱᒻᒪᑦ ᐃᓛ. ᐅᓇᓗ ᐃᓚᒋᐊᕐᓂᕆᓚᖓᔭᖓ ᒪᐅᓇ ᒥᖅᓱᓯᒪᓚᖓᒻᒪᑦ. ᒪᐃᓕᖓᑎᓪᓗᒍ. ᑖᓐᓇ ᑕᐃᒪᐃᓕᖓᓚᖓᒻᒪᑦ. ᐃᓕᑦᑎᓯᒻᒥᔭᕋ. ᐋᖅᑭᓯᐊᕋᓱᐊᑦᓯᐊᖏᓐᓇᖃᑦᑕᕆᐊᓕᒃ ᑭᑦᔭᓚᐅᕋᓂ. ᐅᑭᐊᖅᓯᐅᑎᑦᓴᐅᒐᒥ, ᐅᐱᕐᖓᓴᖅᓯᐅᑎᑦᓴᐅᓱᓂᓘᓐᓃᕋᒥ, ᐃᑦᓱᔪᐊᓘᙱᑦᑐᖅ ᐃᓗᑉᐱᐊᓴᖓ. ᐊᓄᕆᒌᒃᑯᑎᖃᕋᓂᓗ ᐅᑭᐅᖅᓯᐅᑎᓕᐅᓕᑐᐊᕋᒪ. ᐊᓄᕆᒌᒃᑯᑎᖃᖅᑎᓲᖑᒐᓗᐊᖅᑐᖓ ᓯᓚᐹᑦᓴᔭᒥ. ᕿᐅᔭᓇᙱᑑᒋᐊᓪᓚᑎᑦᓯᓲᖑᒻᒪᑦ. ᒪᒃᑯᐊ ᑭᑦᔭᓯᐊᕋᓱᒋᐊᖃᓲᑦ ᓴᙳᐊᓂᒐᓚᖓ. ᐋᖅᑭᖓᑦᓯᐊᖁᑐᐊᕈᑦᑎᒍ. ᑖᓐᓇ ᐊᑰᔭᖓ. ᓯᐊᕈᐊᐃ ᒪᖓ ᑕᑲ. ᐃᓕᑦᑎᓕᕋᑦᑕ ᕿᑎᐊᓗᑐᐃᓐᓇᖓᓄᑦ ᕆᐊᖃᙱᓐᓂᕋᑦᑕ. ᑕᒪᐅᓯᐅᕆᐅᓚᐅᖅᓯᒪᔪᖓ 14-ᓂᒃ ᐅᑭᐅᖃᖅᓱᖓ ᑎᒍᐊᓛᓕᕋᑦᑕ. ᓇᒻᒥᓂᖅ ᐊᒪᐅᑎᖃᕈᒪᑦᓱᖓ. ᐃᓱᒪᐃᓐᓇᖅ ᐊᓕᐊᓱᓚᐅᖅᓯᒪᒐᒪ ᐱᐊᕋᑦᑖᓛᓕᕋᑦᑕ. ᐊᓈᓇᒐ ᓇᒻᒥᓂᖅ ᐊᒪᐅᑎᖃᓚᖓᒻᒪᑦ ᐊᖏᓂᖃᑎᒋᒐᓄᓗ ᐊᒻᒪᓗ ᐅᕕᒃᑲᓛᖑᒐᒪ ᐱᐅᒋᔭᕋᓂ ᐊᒪᐅᑎᖃᕈᒪᒐᒪ ᑕᐃᑲᓂ ᒥᖅᓱᕆᐅᖅᓴᕙᓪᓕᐊᓕᓚᐅᖅᓯᒪᒐᒪ 13-ᓂᒃ ᐅᑭᐅᖃᖅᓱᖓ ᐃᓕᓐᓂᐊᕕᒻᒥ ᒥᖅᓱᙳᐊᖅᑎᑕᐅᓲᖑᑦᓱᑕ. ᑭᓯᐊᓂ ᒥᖅᓱᓂᕐᒥ ᐃᓱᒪᐃᓐᓇᖅ ᐊᓕᐊᒋᔭᖃᕋᒪ. ᑕᐃᑦᓱᒪᓂ 13-ᓂᒃ ᐅᑭᐅᖃᖅᓱᖓ ᒥᖅᓱᕆᐅᖅᓴᕙᓪᓕᐊᓕᓚᐅᖅᓯᒪᔪᖓ ᑭᓯᐊᓂ ᐊᒪᐅᓯᐅᕆᐅᖅᓱᖓ ᐃᓕᓐᓂᐊᑎᑕᐅᑦᓱᖓ ᑏᓯᐊᕐᓇᑐᒧᑦ ᖁᐊᖅᑕᒥᐅᒧᑦ. ᑕᐃᓐᓇ ᐊᒪᐅᓯᐅᓲᖑᒻᒪᑦ. ᑕᐃᒪᙵᓂᑦ ᐊᒪᐅᓯᐅᓲᖑᕗᖓ. ᐊᓕᐊᒋᒐᒃᑯ. ᒥᖅᓱᕆᐊᒥᒃ ᐊᓕᐊᒋᔭᖃᓪᓚᕆᒐᒪ. ᒪᕐᕉᓂᒃ ᐊᓪᓛᑦ ᐊᒪᐅᓯᐅᓚᐅᖅᓯᒪᔪᖓ ᓄᑳᐱᑦᑖᕋᒪ. ᓄᑲᕋᓂ ᐊᒫᕈᑎᑦᓴᕋᓂ. ᐊᒫᕈᑎᑦᓵᒃᑲᓂ ᐃᓛ ᐊᑯᓕᒻᒥᓗ ᐊᑯᖃᙱᑦᑐᒥᓂᐅᒃ. ᐊᑯᓖᑦ, ᐊᒪᐅᑏᑦ, ᓱᖅᑳᑎᕈᑏᑦ, ᐱᖓᓲᔪᖅᑐᑦ, ᑕᓪᓕᒪᐅᒍᓐᓇᖅᑰᕐᒥᔫᒐᓗᐊᖅ ᑭᓯᐊᓂ ᐱᐅᓂᖅᓴᐅᓲᖑᒻᒪᑦ ᐊᒥᒐᙱᑦᑐᒥᒃ ᓯᓚᐹᑦᓴᔭᓂ ᖃᓪᓗᓈᖅᑕᔭᓂ ᓂᐅᕕᕐᓗᓂ. ᐊᒥᒐᑐᐊᖅᐸᑦ ᐱᔭᕆᐊᑐᑐᐃᓐᓇᕐᒪᑦ. ᐊᑯᓖᑦ 6, ᓱᖅᑳᑎᕈᑏᑦ, ᐊᑯᖃᙱᑦᑐᖅ ᓯᑕᒪᐅᒍᑎᒃ ᓈᒻᒪᕋᔭᖅᑐᖅ. ᑕᐃᒪᐃᓪᓗᐊᑐᖅ ᐱᐅᔪᖅ. ᐊᑐᓂ ᐃᓗᑉᐱᐊᓴᔭᖅ 6, ᓯᓚᐹᑦᓴᖓ 6, ᐊᓄᕆᒌᒃᑯᑎᖓᓗ 6. ᑕᐃᒪ. ᐊᕼᐊ, ᐃᓕᓐᓂᐊᑎᑦᓯᓗᑐᐊᓗᖅᑰᖓᒃᑲᓗᐊᖅᓱᖓ ᑭᓯᐊᓂ ᐃᑲᔪᖃᑦᑕᓯᒪᓕᖅᑐᖓ ᒥᖅᓱᓲᖑᑦᓱᑕ ᓇᓗᓕᑐᐊᕋᑦᑕ ᐊᐱᖅᓱᖃᑦᑕᓲᖑᒐᑦᑕ ᐊᕐᓇᓂ ᐊᓯᖏᓐᓂ. ᐃᑲᔪᖅᑎᒌᑦᓱᑕ ᑕᐃᒪ ᐱᐅᔫᓲᖑᒻᒥᔪᖅ ᓇᓗᓕᑐᐊᕋᒪ ᖃᓄᐃᓘᖅᓱᒍᓖᑦ ᒪᓐᓇ ᐋᖅᑭᓲᑦ ᑕᐃᒫᒐᓛᒃ ᖃᐅᔨᓴᓲᖑᒻᒥᒐᒪ. ᐊᐱᕆᔭᐅᑲᓪᓛᓲᖑᑦᓱᖓᓗ. ᐊᕼᐊ, ᐃᑲᔪᓲᖑᒋᕗᖓ ᐃᓚᖓᓂ ᐊᐱᕆᔭᐅᑐᐊᕋᒪ. ᐅᓇ ᓱᓇᓕᓚᕋ, ᐃᓴᐅᑎᐊᑦᓱᒍ ᒪᒃᑯᓄᖓ. ᐊᑦᓇᖓ ᐃᓴᕋᓯᒋᐊᖅᓱᒥᓇᑦᓱᒍ. ᖃᑦᓯᕆᒍᓇᑦᓯᓪᓗ ᓱᓕᒫᓕᐊᕆᐊᑐᓐᓈ, ᖃᓂᑦᓴᕈᓐᓇᐃᓐᓇ, ᐃᓴᕐᒥᔪᑦ, ᓗᑕᓗ. ᑖᓐᓇ ᐊᐃᙵ ᐃᒪᐃᓕᖓᑎᓪᓗᒍ ᐃᓕᑦᑎᓯᔭᕋ. ᒪᓐᓇᓗ ᐱᕆᓐᓂᐅᓚᖓᒻᒪᑦ ᓯᓚᐹᖓᑕ. ᐊᐃᙵ. ᑕᐃᒪ ᑕᑭᓂᖅᓴᓕᐊᕆᓚᖓᑦᓱᒍ. ᐱᐅᓂᖅᓴᐅᒐᓗᐊᖅ ᑭᑭᐊᕈᓗᓐᓂᒃ ᐊᑐᕆᐊᒥᒃ. ᐃᓕᑦᑎᕈᓯᒋᑦᑐᐃᓐᓲᕆᒻᒥᒐᒃᑯ ᖃᓪᓗᓈᓗᒃᑕ ᐱᐊᑦᑑᙱᑦᑐᐊᒻᒪᑦ. ᑭᑭᐊᕈᓗᓐᓂᒃ ᐋᖅᑭᓱᐃᒋᐊᒥᒃ ᐊᑯᓂᐅᑦᓴᓲᖑᒐᒪ. ᐃᓱᐊᕆᒍᕕᐅᒃ ᐱᐅᓂᖅᓴᐅᒐᓗᐊᖅ. ᑭᓯᐊᓂ ᐃᑉᐱᒋᑦᓯᐊᑐᐃᓐᓱᒍ ᐊᐅᓚᑦᓯᔨᐊᕆᑦᑕᐃᓕᑐᐃᓐᓱᒍ. ᑕᐃᒪ ᐱᐅᓯᖃᑐᐃᓐᓱᕐᒥᔪᖓ. ᕋᒪᔪᖓ. ᑖᓐᓇ ᐊᐃᑦᓴᖓ. ᑖᓐᓇ ᓇᓴᖓᑕ ᓯᓈᑦᓴᖓ. ᐃᒪᐃᓪᓗᐊᒐᓚᑐᐊᕋᒥ ᓈᒻᒪᓲᖅ. ᓇᓪᓕᖁᐊᕇᑦᓯᐊᖅᑯᒃᑯ ᐃᒪᐃᓘᓲᕆᒻᒥᔭᕋ. ᓈᒻᒪᙱᓗᐊᖅᑰᒪᑦ. ᐃᓛᓐᓂ ᒪᕐᕉᓕᐊᕆᓯᔭᕋ ᓇᑳᓗᓛᕐᒪᑦ. ᖃᑦᓱᖓᐅᓯᕐᕕᖓ ᒥᑦᓴᐅᓵᒐᓚᑐᐃᓐᓲᕋ ᐆᑦᑑᑎᒨᙱᑦᑐᖅ. ᒫᓃᓚᖓᔪᖅ. ᑖᓐᓇ ᐱᒋᐊᓯᔭᕋ ᐃᓗᑉᐱᐊᖓ, ᒪᓐᓇᑯᑦᓯᖓ. ᒪᓐᓇ ᐊᐃᙵᖅᑳᖅ ᐱᒋᐊᕐᕕᒋᖅᑳᖏᓐᓇᓲᕋ. ᒪᓐᓇᑯᑦᓯᖓ. ᒪᐅᖓ ᐃᒪᐃᓕᖓᓚᖓᔪᖅ. ᓇᓗᓇᖅᑐᐊᓘᔮᕋᓗᐊᖅᓱᓂ ᐃᓕᑦᓯᔭᐅᒐᒥ ᐊᔪᕆᓐᓇᑐᐃᓐᓇᒥᔪᖅ. ᒥᖅᑯᑎᐊᐱᓐᓄᑦ ᐊᑕᑦᓯᐊᕆᐊᓕᒃ ᑕᒪᓐᓇ ᐋᖅᑭᓯᐊᕆᐊᖃᕐᓗᒍ. ᑖᓐᓇ ᒪᐅᖓ ᓈᒻᒪᓈᖅᑎᓯᐊᕐᓗᒍ. ᐃᓕᑦᓯᔭᕕᓂᕋᓂ ᐊᑐᑐᐃᓐᓇᓲᖑᒐᒪ. ᑖᓐᓇ ᑕᐃᒪ ᐃᓕᑦᓯᓯᒪᒻᒥᒐᒃᑯ. ᑕᐃᒪᐃᓗᒃᑕᕋ. ᐅᓇ ᐃᓱᐊᓄᓕᒫᖅ ᒥᖅᓱᓛᙱᑦᑐᖅ. ᑐᓄᖓᓄᑦ ᒥᖅᓱᓚᖓᒻᒪᑦ. ᐋᖅᑭᓱᒐᖅᑎᑐᑦ ᐊᒪᐅᑎ ᓴᓇᓯᒪᔪᖅᑑᔮᕐᒪᑦ. ᐊᑎᒋᑎᑐᑦ ᑕᐃᒪ ᐱᔭᕆᐊᑭᑦᑐᑐᐃᓐᓇᐅᒐᓂ. ᑕᒪᓐᓇ ᑕᐃᒪ ᑕᐃᒪᐃᓘᓪᓗᒃᑯᓲᖑᒻᒥᔪᖅ. ᑕᒐ ᑖᓐᓇ ᒥᖅᓱᓯᔭᕋ ᑕᒪᐅᓇᓕᒫᖅ ᒪᐅᖓ ᑎᑭᑦᑎᓗᒍ ᒪᓐᓇ ᒥᖅᓱᓛᙱᑕᕋ ᒫᓐᓇ. ᐊᑖ ᐃᑉᐱᒋᑦᓯᐊᕋᓱᐊᖏᓐᓇᓱᒍ ᒥᖅᓱᓲᕋ. ᑭᓗᖏᑦ ᓈᒻᒪᓈᑦᓯᐊᕋᓗᐊᕐᒪᖔᑕᓗ. ᐱᐅᔫᒻᒥᔪᖅ ᒥᖅᓱᔫᖅᐱᑦ ᒥᖅᑯᑎᖓ ᓄᑖᑦᓯᐊᖑᑎᓪᓗᒍ. ᒥᖅᓱᔫᕋ, ᒥᖅᓱᔫᓕᕆᔨᒧᑦ ᐋᖅᑭᒋᐊᖅᑕᐅᑎᕋᓕᓲᕆᒻᒥᔭᕋ ᐃᖏᕐᕋᓯᐊᓚᖓᒻᒪᑦ. ᐊᑐᓕᓂᙳᑐᐊᕋᒥ ᑭᓗᕐᓗᓯᖃᑦᑕᓱᑎᒃ ᐱᓕᓱᑎᓪᓘᓐᓃᑦ ᓲᖑᒻᒪᑕ. ᐃᓪᓗᐊᓗ ᑕᐃᒫᑦᓴᐃᓐᓇᖅ. ᒪᑯᑦᓯᖓ ᒥᖅᓱᕆᐅᖅᓴᓱᖓ ᐃᓱᒪᐃᓐᓇᖅ ᐅᑎᖅᑕᕆᐊᖃᖃᑦᑕᓯᒪᔪᖓ, ᑭᓗᐊᖅᑎᑲᑕᑦᓱᒍ ᐋᖅᑭᓯᐊᙱᓐᓂᓕᒫᖓᓂᒃ, ᑕᐃᒪ ᑭᓯᐊᓂ ᐃᓕᑦᓯᓲᖑᒐᑦᑕ ᑕᒻᒪᖃᑦᑕᓱᑕ. ᑭᓯᐊᓂ ᒥᖅᓱᓕᑐᐊᕈᑦᑕ ᐱᐅᔪᖅ ᐃᓱᐃᓪᓕᖓᑐᐊᖅᐸᑦ ᐋᖅᑭᒋᐊᑲᐱᓪᓗᒍ. ᐃᓱᐊᖅᑑᓚᖓᒻᒪᑦ. ᐃᓕᑦᑎᓱᖓ ᐅᓇ ᐃᓚᒋᐊᕆᐊᖃᓚᐅᕋᒃᑯ, ᖃᓪᓗᓈᖅᑕᔭ ᐊᒥᑦᑑᒪᑦ. ᑖᒃᑯᐊ ᓇᓴᖓᑕ ᐃᓚᖏᑦ ᐅᐃᒍᖏᑦ ᐃᓚᒋᐊᕆᐊᖃᓚᐅᕐᒪᑦ ᐃᓕᖅᑳᓯᔮᒃᑲ. ᑖᓐᓇ ᑐᓄᖓ ᑖᑦᓱᒧᖓ ᓯᕗᕋᖓᓄᑦ ᐋᖅᑭᓯᒻᒥᔭᕋ. ᑕᒐ ᐅᓇ ᐃᒪᐃᓕᖓᒻᒪᑦ ᐊᐃᖓ ᒪᓐᓇ ᐳᕕᖁᑕᑦᓴᖓ, ᒪᓐᓇᓗ ᑭᓂᖓ, ᐆᒧᖓ ᑐᓄᐊᓄᑦ, ᐅᓇ ᐃᒪᐃᓕᖓᓂᖓ ᑲᒃᑭᔪᓯᔭᕋ ᒪᐅᖓ. ᓄᐃᑕᑦᓯᐊᓴᓚᐅᖅᐸ. ᒥᖅᓱᒋᐊᙱᓐᓂᕐᓂᒃ ᓱᓇᓕᒫᖅ ᑭᙴᒪᒋᔭᑎᑦ ᒥᖅᓱᓕᕈᕕᑦ ᐊᑐᓚᖓᔪᓕᒫᖅ ᐊᑐᐃᓐᓇᐅᑎᑦᓯᐊᓱᒋᑦ ᓯᕗᓂᖓᒍᑦ ᐱᐅᓂᖅᓴᐅᓲᖅ, ᓴᖑᔭᕋᙱᓯᐊᕐᓗᑎᑦ ᒥᖅᓱᓂᐊᕋᕕᑦ. ᑖᓐᓇ ᑕᒪᐅᖓᓕᒫᖅ ᒪᓐᓇ ᑯᑦᓯᖓᓄᑦ ᑎᑭᑦᑐᖅ. ᑖᓐᓇ ᒥᖅᓱᓯᒻᒥᔭᕋ ᒫᖓ ᐱᒋᐊᕐᓗᖓ. ᒥᖅᓱᓕᑐᐊᕈᕕᑦ, ᒪᐅᖓ ᓂᕕᖓᙱᑐᐊᕋᒥ ᐃᓱᐊᕐᓂᓴᐅᓲᖅ. ᐃᓱᕐᕆᓯᐊᕐᓗᑎᑦ ᒥᖅᓱᕆᐊᖃᕋᕕᑦ. ᒥᖅᓱᕋᓱᐊᖅᓱᓂ ᓱᓇᑐᐃᓐᓇᖅ ᐃᓱᐃᓪᓕᖃᑦᑕᑎᓪᓗᒍ ᕿᓄᖓᓕᑲᓪᓚᓐᓇᓲᖑᒻᒪᑦ. ᑕᒐ ᑖᓐᓇ ᑕᒪᐅᓇ ᒥᖅᓱᕇᕋᒃᑯ. ᐅᓇ ᑎᑭᙱᓗᐊᖅᑎᖃᐅᔭᕋ ᑕᒪᐅᓇ ᒥᖅᓱᓯᒻᒥᔭᕋ ᑕᒪᐅᓇ. ᑖᓐᓇ ᐳᕕᖁᑕᖓ ᐱᐊᕋᐅᑉ ᐃᑎᒐᖓᑕ, ᐃᓂᒋᓲᖓ ᒥᖅᓱᓯᔭᕋ. ᒪᓐᓇ ᐆᒧᖓ ᑐᓄᖓᓄᑦ ᓈᒻᒪᓈᖅᑎᓯᐊᕐᓗᒍ ᑲᒃᑭ. ᕿᒃᑭᔫᑎᓄᑦ. ᐃᕿᑦᓱᒋᐊᖃᕋᓛᐱᑐᐊᕈᓂ ᖁᓐᓇᑐᖅ. ᑕᕝᕙ ᒪᓐᓇ ᐊᖏᓂᖅᓴᐅᒪᒻᒪᑦ. ᐃᕿᑦᓱᕆᐊᓕ ᑲᒃᑭᔪᓕᕈᕕᐅᒃ. ᑭᓗᖓᓗ ᐱᒋᐊᓯᑐᐊᕋᒃᑯ ᑕᐃᒫᑦᓴᐃᓇᖅ ᐅᑎᖅᑎᓚᐅᖅᑐᓲᕋ ᑭᓗᐊᑲᐱᖁᙱᓇᒃᑯ. ᐃᓪᓗᐊ ᑕᐃᒫᑦᓴᐃᓇᖅ ᒥᖅᓱᓯᒻᒥᔭᕋ. ᑕᑯᑦᓯᐊᓂᐊᕋᑦᓯ. ᑕᕝᕙ ᑖᓐᓇ ᑭᓂᖓ ᐊᑯᔭᖓ. ᐅᓇ ᐳᕕᖁᑕᖓ. ᑕᕝᕙ ᐃᒪᐃᓕᖓᑦᓴᒪ. ᑕᕝᕙ ᐃᒪᐃᓕᖓᔪᖅ. ᒪᓐᓇ ᒪᐅᖓ ᒥᖅᓱᓚᖓᔪᖅ. ᒪᓐᓇᓗ ᒫᓃᑦᑐᖅ. ᐅᓇ ᒫᓃᑦᑐᖅ. ᒪᐅᖓ ᐃᓕᓚᖓᔪᖅ.